ꓠꓬꓲ ꓟꓶꓽ ꓘꓶꓽ ꓝꓲ ꓗꓪ ꓬꓲ ꓙꓵꓹ ꓘꓳ ꓣꓴ ꓟꓶ ꓠꓬ ꓮꓽ ꓘꓶꓸ ꓫꓸ ꓟꓳ ꓪ꓿ ꓢꓴ ꓪꓽ ꓡꓰ ꓐꓰ ꓟꓸ ꓟꓲ ꓠꓬ ꓖꓳ ꓡꓱ ꓖꓳ ꓫꓵꓽ ꓠꓬꓲ ꓫꓵꓽ ꓥꓳ ꓡꓰ ꓐꓯ ꓙ ꓙꓳ ꓠꓬꓲ ꓖꓳ ꓡꓱ ꓖꓶ ꓕꓱ ꓟꓽ ꓐ ꓡ꓿ ꓠꓴ ꓪꓽ ꓙꓲ ꓢꓴ ꓖꓶ ꓢꓷꓸ ꓥꓳ꓿ ꓖꓳ ꓡꓱ ꓥ ꓟꓲ ꓟꓸ ꓟꓲ ꓗꓪ ꓙꓳˍ ꓟ ꓔꓯ ꓕꓲ ꓠꓬꓲ ꓘꓶꓽ ꓤ ꓖꓳ ꓡꓱ ꓓꓴ ꓙꓽ ꓠꓬꓲ ꓠꓹ ꓟ ꓖꓳ ꓡꓱ ꓢꓲ ꓣꓴ ꓔ ꓥ꓿ ꓖꓳ ꓟ ꓠꓬ ꓟꓸ ꓟꓲ ꓠꓬ ꓡꓴꓽ ꓘꓹ ꯊꓳ ꓶ 12 ꓕꓱ ꓖꓳ ꓟ ꓔꓯ ꓠꓬꓲ ꓞꓲ ꓡꓯ ꓥꓳ ꓡꓰ ꓡꓴꓽ ꓘꓹ ꓕꓳ ꓶ 12 ꓕꓱ 54 ꓝꓲꓸ ꓗꓪ ꓐꓰ 56 ꓝꓲꓸ ꓖꓳ ꓟ ꓧꓶꓸ ꓕꓯ ꓠꓬꓲ ꓞꓲ ꓡꓯ ꓥꓳ ꓡꓰ ꓡꓴꓽ ꓘꓹ ꓕꓳ ꓶ 12 ꓕꓱ 54 ꓝꓲꓸ ꓗꓪ ꓚꓳ 56 ꓝꓲꓸ ꓗꓪ ꓛꓲ ꓔꓱ ꓗꓪ ꓐꓰ ꓵ ꓩꓴ ꓡ ꓠꓲ ꓕꓱ ꓟ ꓬꓲ ꓕꓱ ꓟꓳꓽ ꓠꓬ ꓡꓲ ꓐꓳ ꓔ ꓐꓷ ꓦꓬꓼ ꓠꓬꓲ ꓦꓬꓼ ꓟ ꓔꓯ ꓥꓳ ꓖꓳ ꓡꓱ ꓐꓯ ꓔ ꓐꓷ꓿ 54 ꓝꓲꓸ ꓝꓮꓲ ꓬꓲ ꓡꓲ ꓞꓳ ꓜꓴ ꓔꓯ ꓐꓶꓽ ꓓꓴꓽ ꓘꓶꓽ ꓗꓪ ꓟꓴ ꓗꓴꓸ ꓕꓲ ꓘꓴꓸ ꓢꓴꓸ ꓡ ꓟ ꓔꓯ ꓟꓳꓻ ꓕꓯ ꓠꓴ ꓪꓽ ꓠꓽ ꓟꓽ ꓦ ꓕꓲ ꓣꓳ ꓦ ꓡ ꓥꓳ ꓐꓯˍ ꓡꓳ꓿ ꓖꓳ ꓕꓯ ꓬꓲ ꓖꓳ ꓡꓱ ꓒꓬꓱꓼ ꓡ ꓡꓳ꓿ 55 ꓝꓲꓸ ꓖꓴ ꓟꓶꓸ ꓟꓲꓽ ꓦꓲ ꓙꓱꓼ ꓡ ꓟ ꓔꓯ ꓟꓳꓻ ꓠꓬ ꓬꓲ ꓚꓬ ꓐꓯ ꓕꓽ ꓟꓳꓻ ꓠꓬ ꓟꓲꓽ ꓦꓲ ꓔ ꓟꓳꓻ ꓟꓽ ꓓ ꓫꓬꓼ ꓥꓪ ꓓꓴꓽ ꓙꓽ ꓟ ꓠꓬ ꓟꓲꓽ ꓦꓲ ꓙꓱꓼ ꓡ ꓟ ꓔꓯ ꓣꓳ ꓔꓳꓹ ꓜꓳꓽ ꓢꓷꓸ ꓠꓬ ꓥꓳ ꓡꓰ ꓥꓳ ꓡꓰ ꓐꓰ ꓠꓬ ꓠꓴ ꓪꓽ ꓠꓽ ꓮꓽ ꓘꓶꓸ ꓞꓹ ꓡ ꓥꓳ ꓐꓯˍ ꓡꓳ꓿ ꓖꓳ ꓗꓸ ꓠꓯꓸ ꓬꓲ ꓖꓳ ꓡꓱ ꓗꓷ ꓡꓰˍ ꓡꓳ꓿ 56 ꓝꓲꓸ ꓠꓲꓹ ꓟ ꓠꓬꓲꓽ ꓔꓱꓹ ꓣꓱꓽ ꓢꓴ ꓐꓴꓳ ꓠꓴ ꓪꓽ ꓠꓬ ꓟꓴꓽ ꓗꓪ ꓐꓰ ꓟꓲ ꓠꓯ ꓔꓯ ꓦꓰꓽ ꓗꓴꓸˍ ꓠꓬ ꓦꓬꓼ ꓠꓬꓲ ꓕꓱ ꓟ ꓔꓯ ꓦꓰꓽ ꓠꓯꓹ ꓟ ꓠꓴ ꓪꓽ ꓮ ꓡꓲ ꓗꓷ ꓡꓰ ꓠꓬꓲ ꓟꓽ ꓢꓷꓸ ꓡ꓿ ꓟꓸ ꓟꓲ ꓕꓱ ꓟ ꓔꓯ ꓢꓳꓼ ꓠꓬꓲ ꓕꓽ ꓵ ꓟꓶˍ ꓕꓽ ꓮꓽ ꓠꓱ ꓕꓽ ꓟ ꓢꓲ ꓒꓽ ꓬꓰ-ꓢꓴ ꓦꓬꓼ ꓠꓬꓲ ꓗꓪ ꓥꓳ ꓡꓰ ꓟꓲ ꓠꓯ ꓬꓲ ꓢꓲ ꓒꓽ ꓬꓰ-ꓢꓴ ꓟꓲ ꓠꓯ ꓗꓪ ꓔꓬ ꓟ ꓦꓬꓼ ꓠꓬꓲ ꓗꓪ ꓖꓶ ꓡ ꓞꓳ ꓟꓲ ꓠꓯ ꓞꓳ ꓤ ꓔꓯ ꓠꓬ ꓖꓳ ꓡꓱ ꓦꓬꓼ ꓠꓬꓲ ꓔꓯ ꓦꓰꓽ ꓗꓴꓸˍ ꓟ ꓡ ꓞꓳ ꓖꓳ ꓡꓱ ꓔꓬ ꓟ ꓑꓶꓸ ꓓꓴ ꓢꓲ ꓒꓽ ꓬꓰ-ꓢꓴ ꓕꓱ ꓡꓱ ꓐꓯ ꓦ ꓠꓴ ꓔꓯ ꓡꓳꓸ ꓟꓳꓻ ꓪ ꓓꓻ꓿ ꓖꓳ ꓟ ꓐꓰ ꓕꓲ ꓡꓰ ꓠꓬꓲꓸ ꓠꓬꓲ ꓦꓬꓼ ꓠꓬꓲ ꓗꓪ ꓥ ꓟꓲ ꓖꓳ ꓡꓱ ꓦꓬꓼ ꓠꓬꓲ ꓔꓯ ꓦꓰꓽ ꓗꓴꓸˍ ꓟ ꓬꓲ ꓫꓵꓹ ꓙꓵ ꓟꓲ ꓠꓯ ꓢꓷꓸ ꓠꓲꓹ ꓙꓳ ꓢꓴ ꓖꓳ ꓡꓱ ꓫꓬꓼ ꓘꓶꓸ ꓮ ꓟꓶ ꓦꓬꓼ ꓠꓬꓲ ꓗꓪ ꓧꓪ ꓘꓶꓸ ꓙꓳˍ ꓐ꓿ ꓕꓱ ꓟ ꓟꓸ ꓟꓲ ꓗꓪ ꓕꓱ ꓟ ꓕꓲ ꓘꓪ ꓗꓷ ꓔ ꓢꓰꓽ ꓢꓲ ꓥꓳ ꓡꓰ ꓕꓱ ꓟ ꓐꓰ ꓗꓳꓸ ꓙꓲꓽ ꓙꓳ ꓫꓵꓽ ꓟꓲ ꓠꓯ ꓦꓬꓼ ꓠꓬꓲ ꓔꓯ ꓟꓳꓸ ꓢꓷꓸ ꓠꓲꓹ ꓙꓳ ꓢꓴ ꓔꓯ ꓟꓳꓸ ꓮꓸ ꓔꓲꓸ ꓤ ꓐꓯ ꓠꓲꓹ ꓫꓵˍ꓿ ꓕꓱ ꓟ ꓠꓬ ꓫꓵꓽ ꓥ ꓐꓷˍ ꓐꓯ ꓕꓽ ꓓꓳꓹ-ꓢꓲ-ꓓꓯ ꓘꓳ ꓡꓳꓸ ꓐꓱ ꓫꓵꓽ ꓕꓲ ꓟ ꓙꓳˍ ꓐ꓿ ꓟꓲ-ꓠꓯꓼ ꓐꓯˍ ꓥꓳ ꓡꓰ ꓖꓳ ꓟ ꓔꓯ ꓖꓳ ꓖꓶ ꓗꓪ ꓧꓪ ꓟꓲ ꓠꓬꓲ ꓕꓽ ꓥꓳ ꓡꓰ ꓮ ꓟꓶ ꓠꓽ ꓮꓸ ꓫꓵ ꓖꓳ ꓟ ꓔꓯ ꓟꓽ ꓐꓯ ꓠꓬꓲ ꓕꓽ ꓮꓸ ꓫꓵ ꓮ ꓟꓶ ꓠꓽ ꓧꓪ ꓒꓴ ꓥꓳ ꓥ ꓡꓰ ꓥ ꓥꓳ ꓡꓰ ꓥꓳ ꓡꓶꓸ ꓓꓴ ꓟ ꓙꓳˍ ꓟ ꓑꓶꓸ ꓓꓴ ꓡꓰ ꓕꓳ ꓵ ꓠꓲꓹ ꓫꓵ ꓢꓴ ꓠꓲ ꓮꓸ ꓫꓵ ꓡꓰ ꓵ ꓖꓴ ꓟꓽ ꓓ ꓖꓳ ꓡꓱ ꓙꓳˍ꓿ ꓥꓪ ꓒ ꓞꓹ ꓟꓳ ꓬꓰ ꓕꓽ ꓕꓽ ꓐꓯ ꓪ ꓡꓰ ꓮ ꓑ ꓖꓳ ꓖꓳ ꓗꓪ ꓥꓳ ꓡꓰ ꓪꓴꓸ ꓗꓪ ꓓꓴꓽ ꓢꓲ ꓠꓲ ꓧꓪ ꓕꓽ ꓠꓽ ꓓꓳ ꓡ꓿ ꓖꓳ ꓟ ꓠꓽ ꓘꓶꓸ ꓖꓳ ꓡꓱ ꓵ ꓖꓳ ꓡꓱ ꓖꓳ ꓟ ꓮꓽ ꓘꓶꓸ ꓓꓴꓽ ꓙꓽ ꓟꓶ ꓓꓴ ꓕꓲ ꓫꓵꓽ ꓥ ꓐ꓿ DOOMSDAY ꓪꓴꓸ ꓡꓰ ꓐꓯ ꓦ ꓥꓳ ꓡꓰ꓿ ꓓꓳꓹ-ꓢꓲ-ꓓꓯ ꓘꓳ ꓡꓳꓸ ꓘꓳ ꓡꓳꓸ ꓐꓯ ꓟ ꓠꓽ ꓬꓲꓼ ꓠꓯ ꓥꓳ ꓡꓰ꓿ ꓖꓳ ꓟ ꓠꓬ ꓫꓵꓽ ꓔꓯ ꓐꓯ ꓐꓷˍ ꓐꓯ ꓕꓽ ꓟꓲ ꓠꓯ ꓐꓬ ꓡꓰ ꓠꓹ ꓟ ꓙ ꓓꓴ ꓖꓳ ꓡꓱ ꓐꓱ ꓫꓬꓼ ꓐ꓿ ꓪꓴꓸ ꓕꓽ ꓖꓳ ꓟ ꓔꓯ ꓖꓳ ꓡꓱ ꓟꓲ ꓠꓯ ꓔꓯ ꓚꓬꓹ ꓠꓹ ꓟ ꓥꓳ ꓡꓰ ꓟꓲ ꓠꓯ ꓦꓬꓼ ꓠꓬꓲ ꓔꓯ ꓖꓳ ꓡꓱ ꓬꓲ ꓙꓶ ꓔꓯ ꓐꓯ ꓠꓲꓹ ꓫꓵˍ ꓐꓬ ꓡꓰ ꓟ ꓮ ꓡꓲ ꓐꓬ ꓡꓰ ꓔꓬ ꓐ ꓮ ꓡꓲ ꓕꓲ ꓙꓶ ꓗꓪ ꓛꓲ ꓡ ꓐꓷˍ ꓐꓯ ꓠꓴ ꓙ ꓓꓴ ꓕꓲ ꓫꓵꓽ ꓢꓷꓸ ꓠꓲꓹ ꓙꓳ ꓢꓴ ꓡꓰ ꓫꓬꓹ ꓦꓴ ꓫꓬꓼ ꓐ꓿ ꓪꓴꓸ ꓕꓽ ꓖꓳ ꓟ ꓠꓽ ꓮ ꓕꓽ ꓗꓪ ꓚꓳ ꓪꓴꓸ ꓔꓴ ꓐꓷˍ ꓐꓯ ꓕꓽ ꓠꓬ 1947 ꓘꓳꓼ ꓖꓳ ꓕꓽ ꓗꓪ ꓚꓳ ꓪꓴꓸ ꓔꓴ ꓫꓬꓼ ꓐ꓿ ꓟꓽ ꓓ ꓟ ꓠꓬ ꓕꓱ ꓠꓲꓹ-ꓘꓲ-ꓡꓲ-ꓬ ꓬꓰ ꓢꓴ ꓠꓯ ꓥꓳ ꓡꓰ ꓕꓱ ꓮꓽ ꓠꓳꓸ ꓛꓲ ꓬꓰ ꓢꓴ ꓟ ꓐꓯ ꓕꓽ ꓬꓲ-ꓣ-ꓫꓬ ꓟ ꓔꓯ ꓔꓲ ꓜꓯꓼ ꓡ ꓥꓳ ꓡꓰ ꓖꓳ ꓫꓵꓽ ꓬꓰ ꓢꓴ ꓟ ꓢꓷꓸ ꓠꓲꓹ ꓙꓳ ꓢꓴ ꓥ ꓠꓬ ꓟꓲ ꓠꓯ ꓗꓪ ꓟ ꓟꓽ ꓦ ꓡꓰ ꓫꓬꓹ ꓠꓯ ꓟꓽ ꓦ ꓡꓰ ꓜꓯꓼ ꓡ ꓠ ꓔ ꓖꓳ ꓫꓵꓽ ꓔꓯ ꓢꓲ ꓗꓪ ꓫꓵꓽ ꓢꓴ ꓥꓳ ꓡꓰ ꓢꓷꓸ ꓠꓲꓹ ꓙꓳ ꓢꓴ ꓮꓽ ꓟꓯꓹ ꓫꓵꓽ ꓠꓬ ꓥꓳ ꓡꓰ ꓥ ꓠꓬ ꓠꓯ ꓞꓲꓼ ꓟꓸ ꓒ ꓙꓳ ꓥ ꓠꓬ ꓟꓴꓽ ꓪꓴꓽ ꓔꓯ ꓚꓬꓹ ꓠꓬꓲ ꓗꓴꓸ ꓢꓴ ꓮꓽ ꓢꓴ ꓢꓯꓸ ꓗꓪ ꓟꓸ ꓟꓲ ꓵ ꓗꓷ ꓟ ꓐꓰ ꓕꓲ ꓡꓰ ꓬꓲ ꓫꓵꓹ ꓙꓲꓽ ꓔꓯ ꓚꓬꓹ ꓠꓬꓲ ꓗꓴꓸ ꓟ ꓥꓳ ꓡꓰ ꓪꓴꓸ ꓕꓽ ꓦ ꓐ ꓔꓯ ꓧꓪ ꓟꓲ ꓠꓬꓲ ꓢꓴ ꓥꓳ ꓡꓰ ꓥ ꓠꓬ ꓐꓶꓽ ꓓꓰ ꓡꓳꓸ ꓓꓰ ꓬꓲ ꓫꓵꓹ ꓙꓲꓽ ꓖꓳ ꓡꓱ ꓕꓲ ꓫꓵꓽ ꓡꓰ ꓕꓲ ꓫꓵꓽ ꓗꓪ ꓧꓪ ꓟꓲ ꓠꓬꓲ ꓢꓴ ꓟꓲ ꓠꓯ ꓗꓪ ꓐꓰ ꓮꓽ ꓘꓶꓸ ꓓꓻ ꓢꓴ ꓞꓲ ꓢ ꓣꓳ ꓖꓳ ꓡꓱ ꓫꓵꓻ ꓠꓬꓲ ꓐ ꓘꓶꓸ ꓓꓻ ꓢꓴ ꓪꓴꓸ ꓕꓽ ꓖꓳ ꓕꓲ ꓜꓴꓻ ꓟ ꓠꓬ ꓖꓳ ꓡꓱ ꓜꓲꓼ ꓡꓯꓽ ꓘꓳ ꓢꓲ ꓠꓬꓲ ꓕꓲ ꓟ ꓫꓬꓹ ꓗꓷ ꓗꓸ ꓠꓯꓸ ꓠꓬ ꓕꓲ ꓘꓳꓼ ꓕꓲ ꓧꓪꓹ ꓪꓴꓸ ꓡꓰ ꓜꓲꓼ ꓪꓴꓸ ꓫꓬꓹ ꓙꓳ ꓕꓲ ꓘꓳꓼ ꓕꓲ ꓧꓪꓹ ꓕꓲ ꓖꓼ ꓜꓲꓼ ꓢꓲ ꓠꓬꓲ ꓪꓴꓸ ꓡꓰ ꓠꓽ ꓬꓲ ꓙ ꓓꓴ ꓟ ꓕꓲ ꓥꓳ ꓡꓰ ꓮ ꓡꓲ ꓒꓬꓱꓼ ꓔꓬ ꓐꓷˍ ꓟꓲ ꓠꓯ ꓦꓬꓼ ꓠꓬꓲ ꓟ ꓫꓵꓽ ꓪꓴꓽ ꓟ ꓡꓰ ꓒꓬꓱꓼ ꓡ ꓐꓷˍ ꓐꓯ ꓠꓴ ꓔꓯ ꓪꓴꓸ ꓡꓰ ꓖꓪ ꓙꓱ ꓧꓳ ꓢꓲ ꓠꓬꓲ ꓪꓴꓸ ꓡꓰ ꓬꓲ ꓙ ꓠꓴ ꓗꓪ ꓚꓳ ꓛꓳꓽ ꓢꓲ ꓠꓬꓲ ꓪꓴꓸ ꓡꓰ ꓣꓱꓽ ꓫꓬ ꓐ꓿ ꓕꓲ ꓟ ꓜꓲ ꓜꓲ ꓟꓳ ꓟꓳ ꓠꓬ ꓠꓴ ꓪꓽ ꓢꓷꓸ ꓠꓲꓹ ꓫꓵˍ ꓠꓬ ꓢꓳ ꓞꓹ ꓐꓯ ꓗꓪ ꓪꓴꓸ ꓡꓰ ꓧꓪ ꓢꓲ ꓵ ꓠꓯ ꓮꓽ ꓘꓶꓸ ꓓꓴꓽ ꓙꓽ ꓟꓶ ꓓꓴ ꓔꓳꓸ ꓫꓵꓽ ꓔꓯ ꓫꓬ ꓐ꓿ ꓪꓴꓸ ꓕꓽ ꓕꓲ ꓟ ꓠꓯ ꓮ ꓡꓲ ꓐꓷˍ ꓐꓯ ꓕꓽ ꓠꓬ ꓫꓵꓽ ꓪꓴꓽ ꓟ ꓕꓲ ꓫꓵꓽ ꓛꓱꓼ ꓡꓳ ꓟ ꓐꓯ ꓕꓽ ꓬꓲ ꓔꓯ ꓟ ꓠꓲ ꓗꓷ ꓠꓯ ꓢ ꓔꓯ ꓢꓲ ꓕꓲ ꓫꓵꓽ ꓫꓵ ꓠꓽ ꓬꓲ ꓟ ꓠꓯ ꓥꓳ ꓡꓰ ꓫꓵꓽ ꓮ ꓦꓲ ꓕꓷ ꓕꓲ ꓡꓰ ꓡꓽ ꓩꓴ ꓫꓬꓼ ꓐꓯˍ꓿ ꓪꓴꓸ ꓕꓽ ꓟꓲ ꓙꓬ ꓢꓲ ꓗꓪ ꓠꓲ 17 ꓕꓷ ꓖꓳ ꓡꓰ ꓡꓽ ꓩꓴ ꓫꓬꓼ ꓐꓯˍ꓿ ꓫꓵꓽ ꓪꓴꓽ ꓟ ꓬꓲ ꓓꓽ ꓟ ꓫꓵꓽ ꓕꓲ ꓫꓵꓽ ꓒꓬꓱꓼ ꓡ ꓕꓽ ꓠꓯ ꓥꓳ ꓡꓰ ꓪꓴꓸ ꓡꓰ ꓐꓱ ꓐ ꓜꓲ ꓜꓲ ꓟꓳ ꓟꓳ ꓠꓯ ꓟꓽ ꓐꓯ ꓠꓬꓲ ꓕꓲ ꓖ ꓕꓲ ꓘꓶꓽ ꓤ ꓪꓴꓸ ꓡꓰ ꓐꓯ ꓠꓬꓲ ꓕꓽ ꓕꓲ ꓟ ꓠꓬꓲ ꓪꓴꓸ ꓡꓰ ꓪꓴꓸ ꓕꓽ 2022 ꓗꓪ ꓢꓲ ꓕꓱ 2023 ꓘꓳꓼ ꓟ ꓗꓪ ꓪꓽ ꓕꓲ ꓧꓪꓹ ꓜꓲꓼ ꓡꓯꓽ ꓘꓳ ꓢꓲ ꓙ ꓠꓬꓲ ꓕꓽ ꓠꓬꓲ 100 ꓑ ꓢꓯꓸ ꓥꓪ ꓡꓰ ꓪꓽ ꓠꓲ ꓗꓷ ꓦ ꓠꓴ ꓕꓲ ꓦ ꓗꓪ ꓛꓲ ꓡ ꓕꓽ ꓠꓬꓲ ꓟꓲ ꓠꓯ ꓦꓬꓼ ꓠꓬꓲ ꓠꓬꓲ ꓐꓬ ꓣꓳ ꓐꓱ ꓫꓵꓽ ꓪꓴꓸ ꓡꓰ ꓬꓲ ꓪꓽ ꓠꓲ ꓖꓶ ꓪꓴꓸ ꓡꓰ ꓙꓳ ꓫꓬ ꓐ꓿ ꓪ ꓕꓽ ꓮ ꓟꓶ ꓬꓲ ꓪꓽ ꓜꓴꓻ ꓠꓲ ꓙ ꓠꓬꓹ ꓕꓽ ꓮ ꓡꓲ ꓐꓯˍ ꓐꓯ ꓕꓽ ꓠꓬ 90 ꓢꓯꓸ ꓗꓷ ꓥꓳ ꓡꓰ ꓢꓯꓸ ꓗꓷ ꓗꓪ ꓛꓲ ꓪꓴꓸ ꓡꓰ ꓐꓯ ꓐ ꓔꓱ 2002 ꓘꓳ 2022 ꓚꓳ 2023 ꓘꓳ ꓓ ꓓꓶ ꓟ ꓬꓲ ꓪꓽ ꓜꓴꓻ ꓠꓲ ꓙ ꓠꓴ ꓡ ꓕꓽ ꓪ ꓕꓽ ꓪ ꓟ ꓠꓬ ꓫꓵꓽ ꓐꓴ ꓐꓯ ꓕꓽ ꓟꓽ ꓓ ꓟ ꓠꓬ ꓕꓱ ꓡꓱ ꓮ ꓟꓶ ꓣ-ꓫꓬ ꓟ ꓐꓰ ꓬꓴ-ꓘꓷ-ꓣꓲ ꓔꓯ ꓣ-ꓫꓬ ꓡꓰ ꓢꓰꓼ ꓔꓬ ꓟ ꓟꓯꓼ ꓥꓳ ꓡꓰ ꓕꓱ ꓡꓱ ꓟꓯꓼ ꓬꓰ ꓟ ꓗꓪ ꓚꓳ ꓟꓽ ꓓ ꓟ ꓪꓴꓸ ꓡꓰ ꓮꓽ ꓘꓶꓸ ꓕꓱ ꓡꓱ ꓡꓳꓹ ꓬꓰ ꓐꓯ ꓠꓲꓹ ꓫꓵˍ ꓟ ꓠꓬ ꓟꓲ ꓠꓯ ꓐꓬ ꓡꓰ ꓝꓲ ꓟ ꓠꓽ ꓛꓲ ꓡ ꓓꓰ ꓬꓰ ꓐꓷ ꓪꓴꓸ ꓜꓴꓽ ꓟ ꓠꓲ ꓖꓳ ꓖꓳ ꓡꓱ ꓐꓯ ꓠꓬꓲ ꓠꓯ ꓥꓳ ꓡꓰ꓿ ꓪ ꓕꓽ ꓖꓳ ꓟ ꓠꓬ ꓪꓽ ꓠꓲ ꓟꓲ ꓠꓯ ꓐꓱ ꓫꓬꓼ ꓢ ꓘꓪ ꓔꓲ ꓙꓬ ꓚꓳ ꓟ ꓥꓳ ꓡꓰ꓿ ꓪꓴꓸ ꓡꓰ ꓢ ꓘꓪ ꓔꓲ ꓙꓬ ꓚꓳ ꓟ ꓪꓴꓸ ꓡꓰ ꓢꓪꓸ ꓔꓳ ꓫꓬꓼ ꓪ ꓕꓽ ꓗꓪ ꓚꓳ ꓟ ꓬꓲ ꓪꓽ ꓜꓴ ꓐꓯ ꓠꓲꓹ ꓫꓵˍ ꓟ ꓕꓲ ꓦ ꓟꓽ ꓐꓲ ꓠꓴ ꓪ ꓠꓬ ꓮ ꓡꓲ ꓥ ꓠꓻ ꓡꓰ ꓕꓲ ꓧꓶ ꓠꓲ 30 ꓢꓯꓸ ꓗꓷ ꓖꓳ ꓡꓯ ꓛ ꓖꓳ ꓡꓯ ꓛ ꓪ ꓖꓳ ꓡꓱ ꓢꓪꓸ ꓜꓯꓼ ꓖꓳ ꓡꓱ ꓐꓱ ꓬꓰ ꓠꓯ ꓖꓳ ꓕꓲ ꓜꓴ ꓟ ꓠꓲ ꓕꓲ ꓦ ꓛꓲ ꓡ ꓓꓴ ꓟ ꓪ ꓕꓽ ꓠꓬ ꓟꓲ ꓠꓯ ꓕꓱ ꓟ ꓠꓬ ꓐꓬ ꓡꓰ ꓐꓬ ꓡꓰ ꓓꓴ ꓚꓱꓹ ꓙꓳ ꓥ ꓖꓳ ꓕꓲ ꓜꓴ ꓟ ꓖꓳ ꓡꓱ ꓢꓪꓸ ꓓꓳ ꓡ ꓐ꓿ ꓪ ꓕꓽ ꓪ ꓗꓪ ꓠꓽ ꓓꓳ ꓙ ꓟꓶ ꓓꓳ ꓠꓽ ꓟꓯꓹ ꓫꓵ ꓖꓳ ꓡꓱ ꓐꓯ ꓢꓴ ꓝꓮꓲ ꓐꓯ ꓪ ꓡꓰ ꓪ ꓕꓽ ꓪ ꓜꓴ ꓠꓲ ꓐꓯ ꓟ ꓠꓬ ꓖꓳ ꓟ ꓖꓳ ꓡꓱ ꓛꓱꓼ ꓡ ꓠꓴ ꓟ ꓠꓬ ꓖꓳ ꓕꓲ ꓜꓴ ꓟ ꓦ ꓡꓱ ꓐꓯ ꓠꓲꓹ ꓫꓵˍ ꓠꓴ ꓦ ꓡꓱ ꓢꓴ ꓖꓶ ꓟꓽ ꓥ ꓪ ꓫꓬꓼ ꓠꓯ ꓥꓳ ꓡꓰ ꓪꓴꓸ ꓡꓰ ꓮꓽ ꓢꓳ ꓐꓯ ꓪ ꓡꓰ ꓟꓲ ꓠꓯ ꓢꓷꓸ ꓠꓲ ꓬꓲ ꓫꓵꓽ ꓬꓲ ꓙꓲ ꓔꓯ ꓢꓷꓸ ꓢꓴ ꓕꓲ ꓜꓴ ꓟ ꓠꓲ ꓖꓳ ꓟ ꓮ ꓡꓲ ꓥ ꓖꓳ ꓟ ꓐꓲ ꓡ ꓕꓽ ꓠꓬ ꓮ ꓟꓯ ꓖꓯ ꓓꓳ ꓐꓯ ꓠꓴ ꓟ ꓟꓯꓼ ꓮ ꓡꓲ ꓥ ꓪꓴꓸ ꓡꓰ ꓟꓽ ꓙꓽ ꓓꓽ ꓟ ꓛꓱꓼ ꓡ ꓥ ꓪꓴꓸ ꓜꓴ ꓟ ꓠꓲ ꓖꓳ ꓡꓱ ꓐꓱ ꓬꓰ ꓐ ꓪꓴꓸ ꓡꓰ ꓧꓪ ꓪꓴꓸ ꓡꓰ ꓢꓪꓸ ꓓꓳ ꓡꓳ ꓫꓬꓼ ꓠꓯ ꓥꓳ ꓡꓰ ꓪꓴꓸ ꓡꓰ ꓐꓱ ꓫꓬꓼ ꓐ ꓪ ꓕꓽ ꓠꓬ ꓬꓲ ꓪꓽ ꓜꓴ ꓠꓲ ꓐꓯ ꓠꓬꓲ ꓠꓴ ꓡꓰ ꓥ ꓐꓷ ꓐꓯ ꓕꓽ ꓠꓬ ꓖꓳ ꓟ ꓠꓽ ꓮ ꓗꓪ ꓛꓱꓼ ꓡ ꓓꓻ ꓠꓬꓲ ꓕꓽ ꓠꓬ ꓕꓱ ꓡꓱ ꓟꓶ ꓟꓲ ꓠꓯ ꓟꓶ ꓙ ꓒꓬꓱꓼ ꓔꓬ ꓟ ꓣ-ꓫꓬ ꓗꓪ ꓐꓰ ꓬꓴ-ꓘꓷ-ꓣꓲ ꓔꓯ ꓟꓽ ꓓ ꓟꓶ ꓬꓲ ꓪꓽ ꓜꓴ ꓠꓲ ꓢꓪꓸ ꓔ ꓠꓴ ꓠꓬꓲ ꓕꓲ ꓗꓪ ꓛꓱꓼ ꓡ ꓓꓻ ꓥ꓿ ꓕꓲ ꓟ ꓗꓪ ꓚꓳ ꓠꓬ ꓡꓲ ꓖꓶ ꓛꓱꓼ ꓡ ꓓꓴ ꓮ ꓡ ꓡ ꓘꓶꓸ ꓙꓳ ꓥ ꓒ ꓢꓯꓸ ꓟꓬ ꓥ꓿ ꓖꓳ ꓕꓲ ꓜꓴ ꓟ ꓖꓳ ꓡꓱ ꓢꓪꓸ ꓠꓬꓲ ꓐ ꓪ ꓕꓽ ꓬꓳ-ꓦ ꓡꓱ ꓢꓴ ꓐꓯ ꓐꓯ ꓟꓸ ꓟꓲ ꓚꓳ ꓔꓯ ꓠꓬ ꓐꓯ ꓢꓲ ꓒꓽ ꓬꓰ-ꓢꓴ ꓠꓲ ꓐꓯ ꓠꓴ ꓟ ꓔꓲ ꓗꓪ ꓔꓲ ꓔꓲ ꓜꓯꓼ ꓠꓬ ꓠꓯ ꓟꓸ ꓟꓲ ꓡꓰ ꓐꓯ ꓖꓳ ꓡꓱ ꓔꓲ ꓡꓳꓹ ꓬꓰ ꓟ ꓦꓬꓼ ꓠꓬꓲ ꓗꓪ ꓠꓽ ꓪꓴꓸ ꓡꓰ ꓕꓲ ꓟꓴ ꓕꓲ ꓟꓴ ꓗꓪ ꓟꓴ ꓓꓴ ꓟ ꓙꓳ ꓕꓱ ꓮ ꓠꓬꓲ ꓤ ꓡꓰ ꓐꓯ ꓗꓹ ꓐꓯ ꓠꓽ ꓥꓳ ꓡꓰ ꓣ-ꓫꓬ ꓮ ꓡꓲ ꓥ ꓕꓴ-ꓣꓴ-ꓗꓲ ꓢꓲ ꓠꓲ ꓢꓲ-ꓣꓲ-ꓬ ꓠꓬꓲ ꓗꓳ ꓚ ꓗꓪ ꓥ ꓫꓬ ꓐ꓿ ꓪ ꓕꓽ ꓪ ꓟ ꓔꓯ ꓠꓴ ꓪꓽ ꓜꓴ ꓖꓳ ꓠ ꓠꓹ ꓟꓶ ꓐꓷ ꓥꓳ꓿ ꓖꓳ ꓟ ꓕꓲ ꓧꓪ ꓟ ꓓꓴ ꓡ ꓠꓴ ꓠꓽ ꓟꓲ ꓠꓯ ꓗꓪ ꓟꓴ ꓠꓬꓲ ꓓꓴ ꓗꓷ ꓟ ꓗꓪ ꓚꓳ ꓥꓳ ꓡꓰ ꓕꓲ ꓧꓪ ꓔ ꓔꓲ ꓡꓰ ꓟꓽ ꓪ ꓙꓳ ꓕꓲ ꓧꓪ ꓟ ꓠꓽ ꓘꓶꓸ ꓪꓴꓸ ꓡꓰ ꓠꓲꓸ ꓐꓯꓼ ꓔ ꓔꓲ ꓟꓽ ꓫꓱꓸ ꓔ ꓐꓱ ꓠꓯ ꓮ ꓠꓬꓲ ꓟꓽ ꓞꓲ ꓪꓽ ꓠꓬꓲ ꓪꓴꓸ ꓡꓰ ꓮ ꓕꓽ ꓡꓰ ꓟꓽ ꓓꓴ ꓫꓵꓽ ꓕꓲ ꓟ ꓪ ꓡꓰ ꓪꓴꓸ ꓡꓰ ꓟꓴ ꓓꓴ ꓠꓴ ꓠꓽ ꓥ ꓢꓲ ꓠꓲ ꓪꓴꓸ ꓡꓰ ꓒꓬꓱꓼ ꓗꓷ ꓫꓵꓽ ꓥ ꓐꓷ ꓖꓳ ꓡꓱ ꓐꓱ ꓬꓰ ꓠꓯ ꓪ ꓕꓽ ꓪꓴꓸ ꓟ ꓡꓰ ꓥ ꓢꓲ ꓕꓱ ꓮ ꓟꓲ ꓕꓽ ꓡꓰ ꓫꓵꓽ ꓓꓳꓽ ꓟ ꓠ ꓠꓹ ꓠꓬꓲ ꓕꓽ ꓥꓳ ꓡꓰ ꓠꓬꓲ ꓪ ꓠꓳ-ꓪꓰ ꓕꓲ ꓛꓱꓽ ꓐꓯ ꓠꓳ-ꓪꓰ ꓕꓲ ꓛꓱꓽ ꓕꓳ ꓥꓳ ꓓꓽ ꓟ ꓩꓴ ꓠꓬꓹ ꓙꓳ꓿ ꓪ ꓕꓽ ꓗꓪ ꓣꓳ ꓚ ꓠꓬꓲ ꓞꓲ ꓗ ꓡ ꓕꓽ ꓠꓬꓲ ꓞꓲ ꓪꓴꓸ ꓟ ꓠꓲ ꓔꓬ ꓛꓬ ꓥꓳ ꓡꓰ ꓕꓲ ꓖ ꓕꓲ ꓖ ꓡꓰ ꓪꓴꓸ ꓡꓰ ꓟꓽ ꓦ ꓜꓯꓼ ꓠꓲ ꓠꓬꓲ ꓞꓲ ꓕꓲ ꓟꓲ ꓠꓯ ꓗꓪ ꓡꓰ ꓠꓬꓲ ꓠꓬꓲ ꓠꓹ ꓟ ꓪꓴꓸ ꓡꓰ ꓗꓷ ꓠꓬꓲ ꓫꓬ ꓐ ꓕꓲ ꓞꓲ ꓟ ꓪ ꓕꓽ ꓥ ꓗꓪ ꓚꓳ ꓐꓯ ꓠꓲꓹ ꓫꓵˍ ꓟ ꓮ ꓟꓲ ꓕꓽ ꓡꓰ ꓣꓳ ꓚ ꓡꓰ ꓥꓳ ꓡꓰ ꓙꓬ ꓠꓲ ꓟꓲ ꓦꓲ ꓙꓳ ꓠꓲ ꓕꓴ ꓤ ꓕꓴ ꓕꓴ ꓤ ꓕꓴ ꓙꓬ ꓥꓪ ꓤꓯ ꓟꓲ ꓟꓲ ꓠꓽ ꓕꓱ ꓕꓲ ꓟꓬ ꓞꓲ ꓗꓪ ꓞꓹ ꓥꓪ ꓤꓯ ꓐꓯ ꓞꓲ ꓕꓲ ꓘꓱꓼ ꓖꓪ ꓠꓴ ꓖꓪ ꓟ ꓓ ꓓ ꓖꓴ ꓗ ꓪ ꓕꓽ ꓐꓯ ꓠꓲꓹ ꓫꓵˍ ꓟ ꓡꓰ ꓗꓷ ꓡ ꓐ ꓐꓯ ꓕꓽ ꓟꓲ ꓠꓯ ꓦꓬꓼ ꓠꓬꓲ ꓠꓽ ꓕꓲ ꓟꓬ ꓞꓲ ꓗꓪ ꓔꓲ ꓖꓴ ꓡ ꓓꓴ ꓣꓳ ꓫꓬ ꓐ ꓐꓯ ꓠꓴ ꓪꓴꓸ ꓡꓰ ꓓꓴꓽ ꓙ ꓓꓳ ꓡꓳ ꓫꓬ ꓠꓯ ꓥꓳ ꓡꓰ ꓪ ꓕꓽ ꓕꓲ ꓜꓴꓽ ꓟ ꓠꓲ ꓢꓪꓸ ꓔ ꓟ ꓖꓶ ꓪꓴꓸ ꓡꓰ ꓔꓲ ꓮ ꓡꓲ ꓥ ꓠꓻ ꓡꓰ ꓕꓲ ꓧꓶ ꓠꓲ 30 ꓢꓯꓸ ꓗꓷ ꓖꓳ ꓡꓯꓼ ꓛ ꓪ꓿ ꓖꓳ ꓟ ꓗꓸ ꓠꓯꓸ ꓠꓬ ꓮ ꓟꓯ ꓖꓯ ꓓꓳ ꓐꓯ ꓠꓴ ꓕꓲ ꓦ ꓬꓲ ꓪꓽ ꓠꓲ ꓕꓲ ꓦ ꓑ ꓢꓯꓸ ꓗꓪ ꓮ ꓡ ꓛꓲ ꓡꓳ ꓟ ꓖꓳ ꓡꓱ ꓢꓪꓸ ꓜꓯꓼ ꓥ꓿ ꓪꓴꓸ ꓡꓰ ꓐꓱ ꓪꓴꓸ ꓡꓰ ꓢꓪꓸ ꓓꓳ ꓡ ꓐꓷ ꓥ꓿ ꓪ ꓕꓽ ꓖꓳ ꓟ ꓐꓰ ꓕꓲ ꓡꓰ ꓣꓳ ꓟꓸ ꓟꓲ ꓗꓪ ꓚꓳ ꓵ ꓠꓬ ꓐꓯ ꓡꓰ ꓕꓱ ꓟ-ꓕꓲ ꓕꓳ ꓶ 24 ꓕꓱ ꓖꓳ ꓟ ꓔꓯ ꓔꓯ ꓵ ꓠꓬꓲ ꓢꓲ ꓡꓯ ꓥꓳ ꓡꓰ ꓟ-ꓕꓲ ꓕꓳ ꓶ 24 ꓕꓱ ꓖꓳ ꓟ ꓔꓯ ꓔꓯ ꓛꓳ ꓠꓬꓲ ꓢꓲ ꓡꓯ 1 ꓝꓲꓸ ꓗꓪ ꓐꓰ 14 ꓝꓲꓸ ꓗꓪ ꓛꓲ ꓥꓳ꓿ ꓖꓳ ꓡꓱ ꓖꓶ ꓕꓱ ꓟ ꓔꓯ ꓮꓽ ꓙꓵ ꓟꓽ ꓵ ꓠꓬꓹ ꓥꓳ ꓡꓰ꓿ ꓟ-ꓕꓲ ꓕꓳ ꓶ 24 ꓕꓱ 1 ꓝꓲꓸ ꓗꓪ ꓐꓰ 14 ꓝꓲꓸ ꓗꓪ ꓛꓲ 3 ꓝꓲꓸ ꓗꓪ ꓚꓳ ꓵ ꓠꓲ ꓬꓲ ꓠꓬ ꓮꓽ ꓛꓬ ꓪꓽ ꓚꓲ ꓗꓪ ꓠꓬꓲꓸ ꓠꓸ ꓔꓬ ꓕꓯ ꓛꓳꓽ ꓒꓯꓹ ꓐꓴ ꓠꓬ ꓘꓳ ꓫꓱꓸ ꓫꓱꓸ ꓬꓲ ꓔꓯ ꓡ ꓢꓲ ꓢꓲ ꓒꓽ ꓬꓰ-ꓢꓴ ꓚ ꓡ ꓐꓱ ꓫꓬ ꓠꓯ ꓥꓳ ꓡꓰ꓿ ꓕꓱ ꓟꓬ ꓙꓲꓽ ꓟ ꓮ ꓕꓯ ꓗꓷ ꓡꓰ ꓥꓳ ꓪ꓿ ꓠꓴ ꓪꓽ ꓠꓴ ꓝꓮꓲ ꓡ ꓟ ꓐꓰ ꓡꓳꓹ ꓬꓲ ꓝꓲꓸ ꓬꓲ-ꓢꓷ-ꓡꓰ ꓓꓴ ꓮꓸ ꓫꓵ ꓓꓳ ꓡ ꓥꓳ ꓪ꓿ ꓥꓪ ꓠꓴ ꓔꓯ ꓐꓯ ꓖꓶ ꓡꓯ ꓐꓯˍ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓮꓽ ꓟ ꓟꓲ ꓠꓴ ꓪꓽ ꓔꓯ ꓟꓽ ꓧꓳꓽ ꓪꓴꓸ ꓙꓰ ꓠꓽ ꓟ ꓜꓽ ꓟꓳ꓿ ꓮ ꓡꓲꓳ ꓐꓯ ꓠꓬ ꓡ ꓞꓳ ꓮꓽ ꓟꓬꓹ ꓠꓬ ꓥꓪ ꓟꓬꓱ ꓟꓯꓻ ꓔ ꓢꓲ ꓥꓪ ꓠꓽ ꓙꓲ-ꓢꓴ ꓥ ꓡꓳ ꓐꓯ ꓢꓲ ꓠꓬꓲ ꓡ ꓞꓳ ꓮꓽ ꓟꓬꓹ ꓔꓯ ꓧꓳꓽ ꓪꓴꓸ ꓙꓰˍ ꓥꓳ꓿ ꓢꓰꓼ ꓡꓯꓽ ꓘꓳˍ ꓟ ꓐꓰ ꓢꓰꓼ ꓡꓯꓽ ꓘꓳˍ ꓟ ꓓꓳꓽ ꓠꓴ ꓪꓽ ꓑ ꓙꓽˍ ꓥꓳ꓿ ꓖꓳ ꓡꓱ ꓥ ꓟꓲ ꓠꓴ ꓪꓽ ꓟꓽ ꓙꓽ ꓫꓸ ꓠꓹ ꓟ ꓜꓽ ꓟꓳ꓿ ꓕꓱ ꓕꓲ ꓑꓶꓽ ꓗꓪ ꓖꓳ ꓡꓱ ꓐꓯ ꓔ ꓐꓷ꓿ ꓮ ꓡꓲꓳ ꓐꓯ ꓠꓬ ꓕꓱ ꓟꓬ ꓙꓲꓽ ꓠꓽ ꓒꓬꓱꓼ ꓡ ꓠ ꓗꓹ ꓡꓳ꓿ ꓖꓳ ꓗꓪ ꓛꓲ ꓛꓱꓼ ꓡ ꓠ ꓔ ꓥ꓿ ꓪꓴꓸ ꓧꓪ ꓠꓲ ꓠꓻ ꓡꓰ ꓕꓲ ꓧꓶꓽ ꓠꓲ 30 ꓢꓯꓸ ꓗꓷ ꓛꓬ ꓜꓰꓽ ꓪ ꓐꓬ ꓡꓰ ꓓꓴ ꓠꓽ ꓖꓳ ꓟ ꓗꓪ ꓛꓲ ꓛꓱꓼ ꓡ ꓓꓴ ꓟ ꓠꓬꓽ ꓠꓽ ꓬꓲ ꓑ ꓢꓯꓸ ꓙꓳ ꓥ꓿ ꓖꓳ ꓕꓲ ꓜꓴ ꓟ ꓖꓳ ꓡꓱ ꓐꓯ ꓔꓬ ꓥꓪ ꓚ ꓫꓸ ꓪ ꓕꓱ ꓠꓴ ꓢ ꓥꓪ ꓚ ꓠꓬꓲ ꓫꓵ ꓖꓳ ꓡꓱ ꓫꓵ ꓫꓸ ꓓꓳ ꓦ ꓙꓳ꓿ ꓥꓪ ꓔ ꓬꓲ ꓪꓽ ꓜꓲ ꓪꓽ ꓢꓴ ꓢꓯꓸ ꓐꓯ ꓪꓽ ꓡꓰ ꓪꓴꓸ ꓟ ꓔꓯ ꓢꓷꓸ ꓦ ꓟ ꓑꓶꓸ ꓓꓴ ꓖꓳ ꓟ ꓬꓲ ꓪꓽ ꓜꓲ ꓕꓲ ꓡꓴ ꓡꓴ ꓩꓴ ꓡ ꓕꓽ ꓠꓬꓲ ꓪꓴꓸ ꓡꓰ ꓕꓲ ꓟꓬ ꓞꓲꓼ ꓗꓪ ꓦꓬꓼ ꓠꓬꓲ ꓟ ꓠꓽ ꓡꓳꓹ ꓡ ꓠꓴ ꓔꓳ ꓫꓵꓽ ꓪꓴꓸ ꓡꓰ ꓙꓳ ꓫꓵꓽ ꓥ ꓐꓷ꓿ ꓖꓳ ꓡꓱ ꓥ ꓟ ꓑꓶꓸ ꓓꓴ ꓣꓳ ꓠꓬ ꓧꓪꓹ ꓛꓲ ꓢꓲ ꓠꓬꓲ ꓢꓲ ꓒꓽ ꓠꓯꓸꓼ ꓗꓪ ꓓꓰꓽ ꓮ ꓕꓯ ꓟꓲ ꓦꓬꓼ ꓠꓬꓲ ꓗꓳꓸ ꓔꓬ ꓟ ꓕꓯꓽ ꓢꓲ ꓒꓴꓽ ꓟ ꓠꓽ ꓠꓱꓸ ꓐꓯ ꓮꓸ ꓫꓵ ꓡꓰ ꓟꓽ ꓙꓳ ꓐꓯ ꓟ ꓟꓸ ꓟꓲ ꓗꓪ ꓐꓰ ꓠꓬꓲ ꓟꓶ ꓓꓴ ꓓꓴ ꓤ ꓥꓳ ꓡꓰ ꓖꓳ ꓡꓱ ꓔꓯ ꓢꓲ ꓠꓬꓲ ꓬꓳ ꓧꓪꓸ ꓛꓲ ꓠꓹ ꓟ ꓢꓳ ꓗꓷ ꓟ ꓠꓬꓲ ꓕꓲ ꓗꓪ ꓛꓲ ꓡꓰ ꓥꓳ꓿ ꓮꓽ ꓙꓵ ꓢꓴ ꓔꓯ ꓗꓷ ꓫꓸ ꓟꓳ ꓪ꓿